ꓮꓽ ꓙꓵ ꓢꓴ ꓧꓪ ꓧꓪ ꓠꓬꓲꓸ ꓠꓬꓲ ꓫꓬꓹ ꯊꓳ ꓵ ꓠꓹ ꓟ ꓝꓲ ꓠꓬ ꓡꓴꓽ ꓘꓹ ꯊꓳ ꓶ 19 ꓕꓱ 11 ꓝꓲꓸ ꓗꓪ ꓐꓰ 28 ꓝꓲꓸ ꓗꓪ ꓛꓲ ꓑ ꓫꓵꓽ ꓐꓴ ꓠꓬ ꓬꓰ-ꓢꓴ ꓔꓯ ꓕꓱ ꓡꓱ ꓠ ꓠꓹ ꓕꓱ ꓡꓱ ꓙꓱ-ꓣꓴ-ꓢ-ꓡꓱ ꓒ ꓕꓲ ꓗꓪ ꓫꓱꓽ ꓙꓲ ꓬꓰ ꓕꓯ ꓬꓲ ꓪꓽ ꓠꓬ ꓪꓴ-ꓢ ꓗꓴꓷꓼ ꓞꓼ ꓐꓰ ꓓꓳ ꓡ ꓥꓳ ꓐꓰ ꓓꓳ ꓙꓽ ꓠꓬꓲ ꓬꓰ-ꓢꓴ ꓡꓰ ꓔꓯ ꓥꓳꓽ ꓕꓲ ꓟ ꓕꓱ ꓡꓱ ꓐꓰ ꓗꓷ ꓡꓳ꓿ ꓢꓲ ꓒꓽ ꓕꓲ ꓣꓳ ꓠꓬ ꓪ ꓔꓲ ꓙꓵꓽ ꓪ ꓟꓶ ꓡꓰ ꓗꓸ ꓠꓯ ꓦꓲ ꓗꓪ ꓬꓲꓼ ꓡ ꓠꓹ ꓟ ꓶꓻ ꓙ ꓟ ꓟꓴꓽ ꓗꓪ ꓙꓰˍ ꓡꓳ꓿ ꓬꓲ ꓠꓬ ꓬꓲ ꓛꓳ ꓑꓸ 10 ꓣꓳ ꓔꓯ ꓘꓴ ꓔꓲ ꓡ ꓢꓲ ꓬꓲ ꓪꓽ ꓔꓯ ꓒꓴ ꓕꓲ ꓣꓳ ꓕꓲ ꓟꓲ ꓠ ꓖꓶ ꓢꓲ ꓠꓬꓲ ꓥꓪ ꓟꓽ ꓬꓲꓼ ꓡ ꓕ ꓑꓳ ꓕꓱ ꓟ ꓡꓰ ꓶꓻ ꓡꓰ ꓟꓴꓽ ꓐꓰ ꓗꓷ ꓡꓳ꓿ ꓬꓲ ꓑ ꓫꓵꓽ ꓐꓴ ꓠꓽ ꓬꓲ ꓔꓯ ꓠꓲꓹ ꓜꓳ ꓢꓲ ꓗꓸ ꓠꓲꓹ ꓢꓲ ꓗꓪ ꓝꓲ ꓓꓴ ꓕꓲ ꓧꓳꓽ ꓝꓲ ꓩꓴ ꓗꓷ ꓢꓲ ꓠꓬꓲ ꓥꓪ ꓠꓴꓽ ꓠꓬ ꓕꓱ ꓕꓲ ꓣꓳ ꓔꓯ ꓥꓪ ꓠꓴꓽ ꓪ ꓔꓲ ꓣꓱꓽ ꓝꓲ ꓠꓲꓹ ꓟꓽ ꓫꓵ ꓐꓰ ꓐꓯ ꓖꓶ ꓬꓲꓼ ꓝꓲˍ ꓡꓳ꓿ ꓖꓳ ꓡꓱ ꓥ ꓟꓲ ꓬꓲ ꓪ ꓔꓲ ꓙꓵꓽ ꓪ ꓟꓶ ꓡꓰ ꓢꓲ ꓬꓲꓼ ꓡ ꓕꓯ ꓶꓻ ꓡꓰ ꓟꓴˍ ꓟ ꓗꓪ ꓐꓰ ꓮꓽ ꓟꓬꓹ ꓛꓲ ꓒꓳꓹ ꓟꓶˍ ꓟ ꓢꓷꓸ ꓡꓰ ꓠꓹ ꓟ ꓬꓲ ꓡꓰ ꓒꓴ ꓡꓰ ꓙꓱ ꓔ ꓟ ꓛꓳ ꓑꓸ ꓐꓴ ꓔꓯ ꓘꓴ ꓔꓲ ꓡ ꓝꓲˍ ꓡꓳ꓿ ꓬꓲ ꓪꓴꓸ ꓕꓲ ꓣꓳ ꓠꓬ ꓬꓲ ꓟꓲꓽ ꓙꓬ ꓗꓪ ꓡ ꓢꓲ ꓬꓲ ꓔꓯ ꓢꓲ ꓒꓽꓳ ꓠꓴ ꓒꓴ ꓕꓲ ꓟꓲ ꓠꓹ ꓟ ꓠꓬ ꓝꓮꓲ 10 ꓟꓲ ꓠꓹ ꓒꓳꓹ ꓟꓶ ꓡꓰꓳ ꓐꓯˍ ꓡꓳ꓿ ꓖꓳ ꓡꓱ ꓠꓬ ꓬꓲ ꓡꓰ ꓬꓲ ꓔꓯ ꓮꓽ ꓘꓶꓸ ꓙꓽ ꓥꓳ꓿ ꓙꓽˍ ꓟ ꓛꓳ ꓑꓸ ꓠꓴ ꓠꓬ ꓮꓸ ꓕꓲ ꓣꓳˍ ꓟ ꓟꓲꓽ ꓗꓪ ꓦ ꓡꓱ ꓐꓳˍ ꓠꓬꓲ ꓠꓴ ꓔꓯ ꓡꓳ ꓒꓱ ꓞꓲ ꓟ ꓙꓲꓽ ꓝꓲˍ ꓥꓳ ꓐꓰ ꓗꓷ ꓡꓳ꓿ ꓠꓬꓲ ꓣꓳ ꓕꓲ ꓣꓳ ꓟꓽ ꓟꓲ ꓡ ꓢꓲ ꓢꓲ ꓒꓽꓳ ꓠꓴ ꓒꓴ ꓕꓲ ꓟꓲ ꓠꓹ ꓟ ꓠꓬ ꓝꓮꓲ 5 ꓟꓲ ꓠꓹ ꓒꓳꓹ ꓟꓶ ꓡꓰꓳ ꓐꓯˍ ꓡꓳ꓿ ꓬꓲ ꓡꓰ ꓬꓲ ꓔꓯ ꓠꓴ ꓔꓯ ꓟꓲ ꓡꓳ ꓒꓱ 5 ꓟ ꓙꓲꓽ ꓝꓲˍ ꓥꓳ ꓐꓰ ꓗꓷ ꓡꓳ꓿ ꓝꓮꓲ ꓕꓲ ꓣꓳ ꓡ ꓢꓲ ꓬꓲ ꓔꓯ ꓢꓲ ꓒꓽꓳ ꓠꓬꓲ ꓠꓹ ꓠꓴ ꓒꓴ ꓖꓳ ꓕꓲ ꓟꓲ ꓠꓹ ꓟ ꓠꓬ ꓕꓱ ꓗꓪ ꓓꓻ ꓢꓰꓽˍ ꓡꓳ꓿ ꓟꓶ ꓚ ꓡꓰ ꓕꓱ ꓢꓲ ꓫꓬꓻ ꓔ ꓡꓳ꓿ ꓮ ꓡꓲꓳ ꓐꓰ ꓠꓬ ꓠꓴ ꓠꓽ ꓞꓳ ꓦꓶ ꓥ ꓠꓬꓲ ꓠꓴ ꓔꓯ ꓥꓪ ꓙꓳˍ ꓡꓳ꓿ ꓠꓴ ꓠꓽ ꓟꓽ ꓩꓴ ꓔ ꓟ ꓗꓪ ꓟꓲ ꓣꓳ ꓬꓲ ꓢꓲ ꓟꓽ ꓫꓵ ꓔ ꓟ ꓗꓪ ꓟꓲ ꓬꓲ ꓡꓰ ꓬꓲ ꓔꓯ ꓙꓲ ꓖꓴ ꓟꓽ ꓙꓳ ꓟ ꓛꓳ ꓑꓸꓳ ꓠꓴ ꓚꓲ ꓛꓬ ꓐꓯ ꓘꓶꓽ ꓗꓪ ꓐꓰ ꓠꓴ ꓔꓯ ꓥꓪ ꓐꓰ ꓟꓴ ꓞꓰꓽˍ ꓡꓳ꓿ ꓞꓳ ꓦꓶ ꓥ ꓢꓲ ꓟꓽ ꓩꓴ ꓔ ꓟ ꓗꓪ ꓣꓳ ꓢꓴ ꓥ ꓢꓲ ꓟꓽ ꓫꓵ ꓔ ꓟ ꓗꓪ ꓫꓬꓻ ꓢꓴ ꓥ ꓟ ꓠꓴ ꓢꓷꓸˍ ꓠꓬ ꓥꓪ ꓡ ꓕꓯ ꓒꓴ ꓬꓲ ꓐꓴ ꓟꓶ ꓠꓹ ꓟ ꓮꓸ ꓫꓵ ꓪꓴꓸ ꓠꓬꓲ ꓥꓪ ꓒꓴ ꓔꓯ ꓒꓴ ꓞꓳ ꓦꓲ ꓗꓪ ꓟꓽ ꓗꓶ ꓔ ꓡ ꓐꓯˍ ꓡꓳ꓿ ꓖꓳ ꓡꓱ ꓢꓲ ꓪ ꓔꓲꓸ ꓡꓰ ꓖꓳ ꓗꓪ ꓦꓰꓼ ꓞꓹ ꓢꓴ ꓔꓯ ꓬꓲ ꓙꓳˍ ꓟ ꓒꓴ ꓕꓱ ꓕꓲ ꓟꓲ ꓠꓹ ꓟ ꓬꓲ ꓔꓯ ꓐꓰ ꓣꓳ ꓢꓲ ꓕꓲ ꓟꓲ ꓠꓹ ꓙꓳ ꓢꓴ ꓖꓳ ꓕꓲ ꓣꓳ ꓔꓯ ꓖꓶ ꓐꓯˍ ꓡꓳ꓿ ꓬꓲ ꓪꓽ ꓡꓰ ꓬꓲ ꓔꓯ ꓢꓲ ꓒꓳꓹ ꓬꓲ ꓠꓽ ꓕꓲ ꓟꓲ ꓠꓹ ꓙꓳˍ ꓡꓳ ꓐꓯˍ ꓕꓯ ꓪ ꓔꓲꓸ ꓡꓰ ꓠꓴ ꓪꓽ ꓔꓯ ꓥꓪ ꓐꓰ ꓖꓶˍ ꓠꓬꓲ ꓙꓳ ꓢꓴ ꓥ ꓔ ꓑꓳꓸ ꓔꓲ ꓠꓬ ꓡꓴꓽ ꓖꓶˍ ꓢꓯꓼˍ ꓥꓳ꓿ ꓟꓽ ꓙꓳ ꓢꓴ ꓔꓯ ꓠꓽ ꓬꓲ ꓙꓳˍ ꓟ ꓬꓲ ꓟꓲ ꓣꓳ ꓔꓯ ꓙꓰˍ ꓥꓳ꓿ ꓥꓪ ꓔꓯ ꓬꓲ ꓪꓽ ꓪ ꓔꓲꓸ ꓣꓱꓽ ꓢꓲ ꓠꓲꓹ ꓟꓽ ꓫꓵ ꓢꓴ ꓙꓳ ꓙꓳ ꓢꓴ ꓕꓱ ꓕꓲ ꓧꓳꓽ ꓟ ꓔꓯ ꓖꓳ ꓔꓯ ꓡ ꓢꓲ ꓥꓪ ꓟꓲꓽ ꓙꓬ ꓗꓪ ꓢꓰꓼ ꓗꓷ ꓐꓯˍ ꓥꓳ ꓐꓯˍ ꓡꓳ꓿ ꓬꓰ-ꓢꓴ ꓕꓱ ꓡꓰ ꓐꓰ ꓓꓳ ꓡꓰ ꓠꓬ ꓡꓯꓼ ꓫꓵ ꓙꓱ-ꓣꓴ-ꓢ-ꓡꓱ ꓗꓪ ꓓꓰꓽ ꓙꓰˍ ꓡꓳ꓿ ꓮ ꓟꓴ ꓣꓱꓽ ꓗ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿